ꓮ ꓟꓶ ꓣꓱꓽ ꓠꓹ ꓟ ꓠꓬ ꓟ-ꓕꓲ ꓕꓳ ꓶ 2 ꓕꓱ 13 ꓝꓲ ꓗꓪ ꓐꓰ 18 ꓝꓲ ꓗꓪ ꓛꓲ ꓥ ꓡꓳ꓿ ꓢꓲ ꓠꓲꓹ ꓙꓳ ꓒ ꓐꓴ ꓙꓰ ꓗꓷ ꓗꓸ ꓠꓯ ꓬꓳ-ꓢꓶ ꓔꓯ ꓬꓰ ꓟꓬ ꓗꓪ ꓢꓲ ꓒ ꓝꓲ ꓓꓴ ꓕꓲ ꓣꓳ ꓟꓳꓸ ꓖꓶ ꓡ ꓢꓲ ꓩꓴ-ꓡꓲ ꓠꓽ ꓤ ꓠꓱ ꓤ ꓔꓯ ꓢꓰꓼ ꓠꓹ ꓟ ꓧꓪ ꓡ ꓥꓳ꓿ ꓖꓳ ꓡꓱ ꓠꓬꓲ ꓠꓴ ꓠꓬ ꓔꓴ ꓢꓲ ꓤ ꓠꓱ ꓤ ꓐꓰ ꓬꓲ ꓟꓹ ꓟ ꓔꓯ ꓬꓲ ꓙꓲ ꓟꓴ ꓗꓪ ꓧꓳ ꓛꓰ ꓙꓰ꓿ ꓥꓪ ꓡꓰ ꓠꓴ ꓔꓯ ꓟꓽ ꓐꓯ ꓖꓶ ꓡ ꓔ ꓑꓳ ꓖꓳ ꓗꓪ ꓔꓬ ꓐꓯˍ ꓡꓳ꓿ ꓖꓳ ꓡꓱ ꓠꓬ ꓬꓳ-ꓢꓶ ꓠꓽ ꓢ ꓘꓪ ꓢ ꓟꓲ ꓔꓴ ꓢꓲ ꓤ ꓠꓱ ꓤ ꓐꓰ ꓬꓲ ꓟꓹ ꓟ ꓔꓯ ꓧꓳ ꓔ ꓢꓲ ꓠꓬꓲ ꓬꓲ ꓙꓲ ꓟꓴ ꓗꓪ ꓛꓰ ꓙꓰˍ ꓡꓳ꓿ ꓬꓲ ꓪꓽ ꓠꓬ ꓩꓴ-ꓡꓲ ꓫꓵꓻ ꓗꓪ ꓛꓲ ꓖꓳ ꓗꓪ ꓔꓬ ꓡꓳ꓿ ꓕꓱ ꓟ ꓠꓬ ꓢꓲ ꓒ ꓡꓰ ꓟꓷꓽ ꓠꓷꓹ ꓤ ꓢꓴ ꓗꓪ ꓐꓰ ꓥꓪ ꓠꓬ ꓬꓲ ꓛꓲ ꓗꓪ ꓐꓰ ꓥꓪ ꓤ ꓔꓯ ꓘꓴ ꓓꓳ ꓡ ꓥꓳ ꓐꓰ ꓐꓯ ꓔ ꓟ ꓑꓲ ꓡ ꓝꓲ ꓠꓹ ꓟ ꓥ ꓡꓳ꓿ ꓩꓴ-ꓡꓲ ꓠꓬ ꓢꓲ ꓠꓲ ꓙꓳ ꓒ ꓐꓴ ꓘꓳ ꓫꓱ ꓫꓱ ꓙꓰ ꓗꓷ ꓟ ꓢꓲ ꓡꓲ ꓠꓬ ꓮꓽ ꓘꓶꓸ ꓠꓲꓹ ꓟ ꓦꓶ ꓢꓲ ꓧꓶꓸ ꓕꓯ ꓬꓲ ꓡꓰ ꓬꓲ ꓪꓽ ꓔꓯ ꓠ ꓠꓬꓲ ꓟꓶˍ ꓟ ꓦꓬꓼ ꓠꓬꓲ ꓔꓯ ꓬꓲ ꓝꓲ ꓪꓴꓸ ꓠꓬꓲ ꓢꓲ ꓠꓬꓲ ꓐꓱ-ꓡꓱ-ꓦꓱˍ ꓐꓰ ꓚꓳ ꓡꓳ ꓗꓪ ꓟ ꓠꓬꓲ ꓘꓳꓼˍ ꓐꓰ ꓠꓬꓲ ꓘꓳꓼ ꓠꓯꓸ ꓘꓪ ꓟ ꓮꓸ ꓐꓲ ꓮꓽ ꓙꓵ ꓔꓯ ꓢꓰꓼ ꓝꓲˍ ꓡꓳ꓿ ꓕꓱ ꓟ ꓠꓬ ꓟꓷꓽ ꓠꓷꓹ ꓝꓸ ꓢꓴ ꓬꓲ-ꓡꓲ-ꓟꓲ ꓗꓪ ꓐꓰ ꓣ-ꓟ ꓗꓪ ꓥꓪꓽˍ ꓟ ꓢꓯꓼ ꓐꓰ ꓮꓽ ꓛꓬ ꓙꓱˍ ꓟ ꓢꓯꓼ ꓓꓽ ꓟ ꓑ ꓙꓽˍ ꓡꓳ꓿ ꓡ ꓛꓲ ꓠꓬ ꓬꓲ ꓤ ꓐꓴ ꓫꓵꓻ ꓖꓴ ꓡꓰ ꓠꓬꓲ ꓠꓲꓹ ꓟ ꓘꓴ ꓖꓶˍ ꓟ ꓔꓯ ꓟꓲ ꓘꓳ ꓣꓴ ꓟꓽ ꓫꓴ ꓐꓯˍ ꓟ ꓐꓯ ꓘꓶ ꓐꓲ ꓡꓰˍ ꓟ ꓥ ꓡꓳ꓿ ꓮ ꓟꓶ ꓣꓳ ꓗꓹ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿